ꓠꓲꓹ ꓠꓯꓸ ꓟ ꓬꓲꓼ ꓤ ꓠꓬꓲ ꓤ ꓐꓴ꓾ ꓮꓽ ꓙꓵ ꓢꓴ ꓧꓪ ꓢ ꓠꓯ ꓠꓬ ꓣꓳ ꓮꓽ ꓘꓶꓸ ꓠ ꓠꓹ ꓧꓹ ꓫꓵꓽ ꓫꓬꓼ ꓪꓽ ꓟꓶ ꓫꓵꓽ ꓟꓸ ꓟꓲ ꓝꓲ ꓔꓯ ꓣꓳ ꓠ ꓠꓹ ꓪ ꓥꓳ꓿ ꓕꓱ ꓟ ꓠꓬ ꓬꓳ-ꓦ ꯊꓳ ꓶ 9 ꓕꓱ 1 ꓝꓲꓸ ꓗꓪ ꓐꓰ 41 ꓝꓲꓸ ꓗꓪ ꓞꓲ ꓥ ꓡꓳ꓿ ꓟꓸ ꓟꓲ ꓘꓴꓽ ꓗꓪ ꓠꓬ ꓦꓵꓻ ꓡ ꓕꓯ ꓡꓰ ꓟꓬ ꓢꓲꓽ ꓠꓬꓲ ꓟꓽ ꓟꓳꓻ ꓫꓵꓽ ꓕꓲ ꓣꓳ ꓢꓲ ꓒꓽ ꓬꓰ-ꓢꓴ ꓐꓰ ꓙꓱꓻ ꓡꓯꓽ ꓘꓳ ꓕꓯ ꓢꓲ ꓒꓽ ꓬꓰ-ꓢꓴ ꓫꓬꓹ ꓖꓶˍ ꓟ ꓟꓸ ꓟꓲ ꓥ ꓡꓳ꓿ ꓦꓵꓻ ꓡ ꓕꓯ ꓡꓰ ꓟꓬ ꓢꓲꓽ ꓠꓬꓲ ꓟꓽ ꓟꓳꓻ ꓖꓳ ꓕꓲ ꓣꓳ ꓟ ꓠꓬ ꓬꓲ ꓟꓬ ꓢꓲꓽ ꓠꓬꓲ ꓟꓳꓻ ꓡ ꓢꓲ ꓠꓬꓲ ꓪꓴ-ꓢ ꓔꓯ ꓙꓱꓻ ꓡꓰˍ ꓟ ꓢꓲꓽ ꓫꓬ ꓕꓳ ꓶ ꓥ ꓡꓳ꓿ ꓖꓳ ꓡꓱ ꓠꓬꓲ ꓟꓸ ꓟꓲ ꓖꓳ ꓟ ꓔꓯ ꓣꓳ ꓬꓲ ꓐꓱ ꓡꓲ ꓐꓱ ꓘꓶꓽ ꓢꓲ ꓠꓬꓲ ꓣꓳ ꓡꓳꓸ ꓠꓬꓲ ꓠꓸ ꓡꓳ꓿ ꓬꓲ ꓪꓴꓸ ꓕꓲ ꓟ ꓟ ꓠꓬ ꓢꓲ ꓒꓽ ꓬꓰ-ꓢꓴ ꓐꓰ ꓦꓵꓻ ꓡ ꓕꓯ ꓡꓰ ꓟꓬ ꓢꓲꓽ ꓠꓬꓲ ꓟꓽ ꓟꓳꓻ ꓟ ꓡ ꓞꓳ ꓒ ꓖꓳ ꓡꓱ ꓢꓲ ꓣꓳ ꓚꓰ ꓟꓳꓻ ꓡꓯꓽ ꓘꓳˍ ꓟ ꓟꓸ ꓟꓲ ꓥ ꓡꓳ꓿ ꓣꓳ ꓟꓸ ꓟꓲ ꓔꓯ ꓵ ꓠꓬꓲ ꓕꓯ ꓢꓲ ꓒꓽ ꓬꓰ-ꓢꓴ ꓠꓬ ꓟꓬ ꓢꓲꓽ ꓠꓬꓲ ꓟꓽ ꓟꓳꓻ ꓒ ꓖꓳ ꓕꓲ ꓣꓳ ꓟ ꓔꓯ ꓬꓲ ꓧꓶꓸ ꓕꓯ ꓟꓳˍ ꓡꓳ ꓐꓰ ꓣꓳ ꓵ ꓪˍ ꓡꓳ꓿ ꓖꓳ ꓕꓯ ꓬꓲ ꓝꓲ ꓓꓴ ꓐꓴ ꓠꓬ ꓢꓲ ꓒꓽꓳ ꓕꓱ ꓟ ꓠꓬ ꓬꓲ ꓮꓽ ꓐꓽˍ ꓟ ꓝꓴꓲ ꓥ ꓡ ꓮꓽ ꓟ ꓝꓴꓲ ꓥ ꓡ ꓐꓰ ꓢꓲ ꓒꓽ ꓬꓰ-ꓢꓴ ꓔꓯ ꓠ ꓠꓬꓲˍ ꓐꓯˍ ꓡꓳ꓿ ꓖꓳ ꓡꓱ ꓠꓬꓲ ꓕꓱ ꓗꓪ ꓣꓳ ꓓꓵꓽ ꓙꓽ ꓠꓬꓲ ꓓꓴ ꓠꓬ ꓢꓲ ꓒꓽ ꓬꓰ-ꓢꓴ ꓬꓲ ꓗꓸ ꓠꓯꓸ ꓫꓵ ꓖꓼ ꓞꓳ ꓢꓴ ꓬꓲ ꓝꓲ ꓓꓴ ꓐꓴ ꓬꓲ ꓚꓳ ꓒꓯꓹ ꓐꓴ ꓠꓲꓹ ꓟ ꓠꓬ ꓮ ꓡꓲ ꓫꓵꓽ ꓠꓲꓹ ꓟ ꓥ ꓡ ꓟ ꓣꓳ ꓢꓲ ꓡꓳꓸ ꓠꓬꓲ ꓗ ꓢꓷꓸ ꓓꓻˍ ꓡꓳ꓿ ꓬꓲ ꓪꓽ ꓐꓴ ꓠꓬ ꓡ ꓞꓳ ꓕꓲ ꓣꓳ ꓔꓯ ꓟꓳꓻ ꓡꓰ ꓕꓯ ꓡꓰ ꓝꓴꓲ ꓧꓪˍ ꓡꓳ꓿ ꓟꓬ ꓢꓲꓽ ꓠꓬꓲ ꓟꓽ ꓟꓳꓻ ꓒ ꓖꓳ ꓕꓲ ꓣꓳ ꓟ ꓠꓬ ꓬꓲ ꓝꓴꓲ ꓥ ꓡ ꓟꓽ ꓥ ꓠꓬ ꓬꓲ ꓮꓽ ꓐꓽˍ ꓟ ꓝꓴꓲ ꓥ ꓡ ꓐꓰ ꓠ ꓠꓬꓲ ꓟꓽ ꓣꓳ ꓐ ꓙꓽˍ ꓡꓳ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓬꓲ ꓝꓲ ꓓꓴ ꓐꓴ ꓬꓲ ꓚꓳ ꓒꓯꓹ ꓐꓴ ꓡꓰ ꓐꓰ ꓠꓲꓹ ꓟ ꓟꓯꓻ ꓡ ꓗꓪ ꓡ ꓟꓽ ꓓꓵꓽ ꓙꓽ ꓠꓬꓲ ꓓꓴ ꓥ ꓡꓳ꓿ ꓢ ꓢꓴ ꓟꓶ ꓣꓳ ꓕꓲ ꓣꓳ ꓓꓳ ꓡ ꓕꓯ ꓜꓻ ꓓꓰꓽ ꓢꓴ ꓕꓲ ꓣꓳ ꓟꓳꓻˍ ꓕꓯ ꓟꓽ ꓥ ꓠꓬ ꓢꓴ ꓢꓸ ꓙꓵ ꓟꓶ ꓙꓱˍ ꓕꓯ ꓕꓱ ꓟ ꓠꓬ ꓮꓽ ꓟ ꓝꓴꓲ ꓥ ꓡ ꓐꓰ ꓣꓳ ꓠ ꓠꓬꓲ ꓗꓪ ꓡꓳ꓿ ꓕꓱ ꓟ ꓡꓰ ꓟꓽ ꓞꓲ ꓕꓲ ꓙꓰ ꓙꓰ ꓗꓷ ꓡꓰ ꓕꓯ ꓕꓲ ꓣꓳ ꓣꓳ ꓢꓸ ꓙꓵ ꓡꓰ ꓕꓯ ꓕꓱ ꓟ ꓮꓽ ꓟ ꓝꓴꓲ ꓥ ꓡ ꓐꓰ ꓣꓳ ꓠ ꓠꓬꓲ ꓗꓪ ꓡꓳ꓿ ꓖꓳ ꓡꓱ ꓠꓬꓲ ꓕꓱ ꓡꓰ ꓟꓽ ꓬꓰ ꓠꓹ ꓟ ꓢꓲ ꓫꓬ ꓕꓳ ꓗꓪ ꓐꓰ ꓥ ꓟꓲ ꓣꓳ ꓔꓯ ꓟꓸ ꓖꓶ ꓡ ꓡꓳ꓿ ꓢꓲ ꓒꓽ ꓬꓰ-ꓢꓴ ꓠꓬ ꓮꓽ ꓟ ꓝꓴꓲ ꓥ ꓐꓰ ꓬꓲ ꓪꓽ ꓐꓴ ꓔꓯ ꓟꓽ ꓒꓳꓹ ꓖꓶ꓿ ꓖꓳ ꓡꓱ ꓠꓬꓲ ꓣꓳ ꓕꓲ ꓠꓬꓲ ꓕꓲ ꓠꓬꓲ ꓫꓴꓽ ꓔꓯ ꓟ ꓙ ꓖꓴ ꓗꓪ ꓢꓸ ꓙꓵ ꓟꓶ ꓙꓰ ꓢꓴ ꓔꓯ ꓟꓳꓻ ꓡ ꓕꓯ ꓥ ꓠꓬ ꓢꓴ ꓔꓴ ꓘꓹ ꓟ ꓔꓯ ꓟꓳꓻ ꓕꓯ ꓕꓱ ꓟ ꓮꓽ ꓟ ꓝꓴꓲ ꓥ ꓐꓰ ꓟꓽ ꓠ ꓠꓬꓲ ꓠꓬꓲ ꓐꓰ ꓣꓳ ꓮ ꓡꓲ ꓬꓰ ꓐ ꓡ ꓡ ꓐꓯ ꓟ ꓠ ꓠꓬꓲ ꓠꓹ ꓟ ꓬꓳ ꓚꓰꓽ ꓟ ꓐꓰ ꓣꓳ ꓢꓷꓸ ꓠ ꓗꓹ ꓡꓳ꓿ ꓖꓳ ꓡꓱ ꓠꓬꓲ ꓣꓳ ꓡꓯꓼ ꓫꓵ ꓡꓳꓸ ꓠꓬꓲ ꓕꓯ ꓢꓲ ꓒꓽ ꓬꓰ-ꓢꓴ ꓐꓰ ꓟꓬ ꓢꓲꓽ ꓠꓬꓲ ꓟꓽ ꓟꓳꓻ ꓒ ꓖꓳ ꓬꓲ ꓪꓽ ꓟꓳꓻ ꓡꓯꓽ ꓘꓳ ꓕꓯ ꓢꓲ ꓒꓽ ꓬꓰ-ꓢꓴ ꓡꓰ ꓬꓲ ꓔꓯ ꓬꓲ ꓟꓬ ꓢꓲꓽ ꓗꓪ ꓟꓶꓽ ꓶꓻ ꓔꓲꓸ ꓧꓳꓽ ꓢꓲ ꓠꓬꓲ ꓠꓱꓸ ꓜꓲꓽ ꓗꓪ ꓐꓰ ꓬꓲ ꓟꓬ ꓢꓲꓽ ꓗꓪ ꓔꓲꓹ ꓖꓶˍ ꓟ ꓣꓳ ꓐ ꓙꓽˍ ꓡꓳ꓿ ꓖꓳ ꓡꓱ ꓠꓬꓲ ꓣꓳ ꓬꓲ ꓐꓱ ꓡꓲ ꓐꓱ ꓐꓱ ꓡꓯ ꓐꓰ ꓐꓯˍ ꓟ ꓡꓰ ꓐꓰ ꓬꓲ ꓪꓴꓸ ꓕꓲ ꓐꓱ ꓟ ꓠꓬ ꓦꓵꓻ ꓕꓯ ꓡꓰ ꓟꓬ ꓢꓲꓽ ꓠꓬꓲ ꓟꓽ ꓟꓳꓻ ꓒ ꓐꓰ ꓢꓲ ꓒꓽ ꓬꓰ-ꓢꓴ ꓟꓳꓻ ꓡꓯꓽ ꓘꓳˍ ꓟ ꓥ ꓡꓳ꓿ ꓠꓬꓲꓽ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓬꓲ ꓔꓯ ꓠꓻ ꓫ ꓖꓶˍ ꓟ ꓥ ꓡꓳ꓿ ꓢꓲ ꓒꓽ ꓬꓰ-ꓢꓴ ꓠꓬ ꓬꓲ ꓟꓬ ꓢꓶꓽ ꓔꓯ ꓦꓱꓹ ꓕꓯ ꓡꓰ ꓠꓬꓲ ꓟꓽ ꓟꓳꓻ ꓟ ꓔꓯ ꓠꓬꓲ ꓟꓳꓻ ꓡ ꓠꓹ ꓟ ꓐꓱ ꓶ ꓬꓲ ꓫ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓟꓳꓻ ꓡꓰˍ ꓟ ꓚꓰ ꓬꓲ ꓠꓬ ꓟꓬ ꓢꓶꓽ ꓠꓬꓲ ꓟꓳꓻ ꓡ ꓟ ꓥ ꓡꓳ꓿ ꓚꓲ ꓢ ꓫꓵꓽ ꓕꓲ ꓫꓵꓽ ꓟ ꓠꓬ ꓪꓰ-ꓣꓲ-ꓩꓲ-ꓗꓷ-ꓫꓲ ꓐꓯˍ ꓟ ꓮꓽ ꓟ ꓥ ꓡ ꓐꓯˍ ꓟ ꓔꓯ ꓣꓳ ꓫ ꓪꓽ ꓜꓴ ꓠꓹ ꓟ ꓥ ꓡꓳ꓿ ꓟꓬ ꓢꓶꓽ ꓠꓬꓲ ꓟꓽ ꓟꓳꓻ ꓒ ꓠꓬ ꓬꓲ ꓔꓯ ꓠꓻ ꓫ ꓶꓽ ꓢꓴ ꓮꓽ ꓟ ꓥ ꓟ ꓬꓲ ꓟꓽ ꓢꓷꓸ꓿ ꓖꓳ ꓡꓱ ꓠꓬꓲ ꓬꓲ ꓠꓬ ꓜꓲꓼ ꓦꓲ ꓗꓪ ꓪꓽ ꓘꓴ ꓦꓲ ꓗꓪ ꓙꓰˍ ꓕꓯ ꓒ-ꓡꓲ-ꓢꓷ ꓐꓴ ꓬꓲ ꓔꓯ ꓠ ꓠꓬꓲˍ ꓡꓳ꓿ ꓠꓴ ꓠꓬ ꓮꓽ ꓠꓱ ꓕꓯ ꓟꓬ ꓢꓶꓽ ꓠꓬꓲ ꓟꓽ ꓟꓳꓻ ꓟꓳꓻ ꓐꓰ ꓜꓻ ꓓꓰꓽ ꓔꓬ ꓢꓴ ꓟꓽ ꓥ ꓡ ꓐꓰ ꓐꓯ ꓕꓯ ꓬꓲ ꓠꓬ ꓥꓳ ꓥꓪ ꓖꓳ ꓕꓲ ꓣꓳ ꓥꓳ ꓐꓰ ꓒꓳꓹ ꓖꓶˍ ꓡꓳ꓿ ꓖꓳ ꓡꓱ ꓠꓬ ꓠꓴ ꓔꓯ ꓮꓽ ꓟ ꓡꓰ ꓠꓻ ꓫ ꓖꓶˍ ꓡ ꓐꓰ ꓬꓰ ꓠ ꓠꓬꓲ ꓕꓯ ꓬꓲ ꓠꓬ ꓟꓽ ꓢꓷꓸ꓿ ꓮ ꓡꓲꓳ ꓐꓯ ꓠꓬ ꓡꓽ ꓞꓳ ꓟꓬꓽ ꓟ ꓑꓶꓸ ꓓꓴ ꓬꓲ ꓔꓯ ꓠꓻ ꓫ ꓖꓶ ꓢꓴ ꓮꓽ ꓟ ꓥ ꓟꓲ ꓬꓲ ꓟꓽ ꓢꓷꓸ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓥ ꓟꓲ ꓕꓱ ꓡꓱ ꓐꓰ ꓟꓲ ꓠꓯ ꓗꓪ ꓞꓳ ꓙꓳ ꓔꓬ ꓕꓯ ꓣꓳ ꓠꓻ ꓡ ꓒꓬꓽ ꓡ ꓕꓯ ꓟꓽ ꓥ ꓠꓬ ꓣꓳ ꓕꓲ ꓙꓰ ꓙꓰ ꓢ ꓙꓱ ꓡ ꓕꓯ ꓕꓲ ꓣꓳ ꓣꓳ ꓡꓰ ꓣꓳ ꓔꓯ ꓬꓰ ꓙ ꓕꓯ ꓟꓽ ꓥ ꓠꓬ ꓣꓳ ꓠꓻ ꓡ ꓒꓬꓽ ꓡ ꓕꓯ ꓣꓳ ꓠꓯ ꓞꓲꓼ ꓫꓬꓹ ꓒ ꓔꓯ ꓡꓰ ꓣꓳ ꓠꓬ ꓫꓱꓸ ꓖꓶ ꓗꓷ ꓡꓳ꓿ ꓥꓪ ꓠꓬ ꓠꓻ ꓓꓴ ꓕꓱ ꓟ ꓗꓪ ꓐꓰ ꓓꓻ ꓡꓰꓳ꓿ ꓥꓪ ꓠꓬ ꓢ ꓙꓱ ꓟꓳꓼ ꓙꓱ ꓓꓴ ꓕꓱ ꓟ ꓗꓪ ꓐꓰ ꓡꓳꓹ ꓚꓬꓴ꓿ ꓖꓳ ꓕꓲ ꓣꓳ ꓟ ꓔꓯ ꓢꓸ ꓟꓳ꓾ ꓖꓳ ꓕꓲ ꓣꓳ ꓟ ꓔꓯ ꓐꓳ ꓟꓳ ꓕꓱ ꓡꓱ ꓐꓰ ꓓꓵꓽ ꓙꓽ ꓔꓬ ꓗꓷ ꓡꓳ꓿ ꓖꓳ ꓡꓱ ꓥ ꓟꓲ ꓣꓳ ꓠꓬꓲꓸ ꓠꓬꓲ ꓢꓲꓽ ꓫꓬ ꓕꓳ ꓗꓪ ꓐꓰ ꓚꓱ ꓚꓱ ꓟꓬ ꓢꓲꓽ ꓠꓬꓲ ꓟꓳꓻ ꓒ ꓖꓳ ꓟ ꓠꓬ ꓬꓲ ꓔꓯ ꓠꓻ ꓫꓬꓹ ꓖꓶ ꓢꓴ ꓮꓽ ꓟ ꓥ ꓟ ꓬꓲ ꓟꓽ ꓢꓷꓸ ꓟ ꓡꓰ ꓐꓰ ꓣꓳ ꓥ ꓟꓲ ꓣꓳ ꓔꓯ ꓚꓱ ꓚꓱ ꓠꓻ ꓫꓬꓹ ꓖꓶ ꓢꓴ ꓠꓬ ꓮꓽ ꓟ ꓥ ꓡ ꓐꓯ ꓟ ꓔꓯ ꓣꓳ ꓟꓽ ꓢꓷꓸ ꓢꓷꓸ ꓐꓰ ꓗ ꓗꓪ ꓫꓵꓽ ꓦꓬꓼ ꓠꓬꓲ ꓟꓲ ꓙꓳˍ ꓡꓳ꓿ ꓣꓳ ꓔꓯ ꓚꓱ ꓚꓱ ꓠꓻ ꓫꓬꓹ ꓖꓶ ꓢꓴ ꓠꓬ ꓢꓲ ꓒꓽ ꓬꓰ-ꓢꓴ ꓥꓳ ꓐꓯ ꓟ ꓣꓳ ꓟꓲ ꓡꓰ ꓗꓷ ꓡꓳ꓿ ꓥ ꓡꓳ꓿ ꓣꓳ ꓠꓻ ꓡ ꓒꓬꓽ ꓡ ꓕꓯ ꓟꓽ ꓥ ꓠꓬ ꓣꓳ ꓢ ꓙꓱ ꓟꓳꓼ ꓙꓱ ꓡ ꓕꓯ ꓕꓲ ꓣꓳ ꓣꓳ ꓗꓪ ꓐꓰ ꓣꓳ ꓔꓯ ꓫꓬꓹ ꓖꓶ ꓡ ꓥꓳ꓿ ꓣꓳ ꓔꓯ ꓬꓲ ꓚꓱꓹ ꓧꓪ ꓖꓶ ꓡ ꓥꓳ꓿ ꓖꓳ ꓡꓱ ꓐꓯ ꓘꓪ ꓠꓬꓲ ꓚꓱ ꓚꓱ ꓣꓳ ꓔꓯ ꓠꓻ ꓫꓬꓹ ꓖꓶ ꓔꓬ ꓟ ꓠꓬ ꓢꓲ ꓒꓽ ꓥꓳ ꓐꓯ ꓟ ꓣꓳ ꓢꓷꓸ ꓠ ꓗꓹ ꓡꓳ꓿ ꓖꓳ ꓡꓱ ꓠꓬꓲ ꓕꓱ ꓟ ꓔꓯ ꓠꓬ ꓣꓳ ꓪꓰ-ꓣꓲ-ꓩꓲ-ꓗꓷ-ꓫꓲ ꓐꓯ ꓟ ꓮꓽ ꓟ ꓥ ꓡ ꓐꓯ ꓟ ꓔꓯ ꓣꓳ ꓢꓷꓸ ꓠꓽ ꓟ ꓬꓳ ꓚꓰꓼ ꓓꓰꓽ ꓡꓰ ꓟ ꓥ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓟꓬ ꓔꓶ ꓒ ꓖꓳ ꓕꓲ ꓣꓳ ꓟ ꓠꓬ ꓬꓲ ꓔꓯ ꓠꓻ ꓫꓬꓹ ꓖꓶ ꓟ ꓮꓽ ꓟ ꓥ ꓡ ꓐꓯ ꓟ ꓬꓲ ꓟꓽ ꓢꓷꓸ꓿ ꓖꓳ ꓡꓱ ꓥ ꓟꓲ ꓬꓲ ꓠꓬ ꓢꓲ ꓒꓽ ꓬꓰ-ꓢꓴ ꓔꓯ ꓝꓮꓲ ꓕꓲ ꓧꓪ ꓟꓳ ꓠꓬ ꓦ ꓟꓶ ꓠꓬ ꓠꓴ ꓠꓬꓲ ꓟꓳꓻ ꓡꓰꓳ꓿ ꓕꓱ ꓟ ꓢꓲ ꓟꓴꓽ ꓞꓲ ꓢ ꓙꓵˍ ꓟ ꓟꓽ ꓔꓳꓹ ꓜꓳꓽ ꓠꓹ ꓟ ꓠꓴ ꓝꓴꓲ ꓕꓯ ꓬꓰ ꓐꓰ ꓐꓯ ꓖꓶˍ ꓕꓯ ꓬꓲ ꓔꓯ ꓠꓻ ꓫꓬꓹ ꓖꓶ ꓢꓴ ꓟ ꓠꓬ ꓢꓲ ꓒꓽ ꓬꓰ-ꓢꓴ ꓥ ꓡꓳ ꓪꓴꓸ ꓟ ꓬꓲ ꓢꓷꓸ ꓡꓰˍ ꓡꓳ ꓐꓰ ꓐꓯˍ ꓡꓳ꓿ ꓖꓳ ꓡꓱ ꓠꓬꓲ ꓟꓬ ꓔꓶ ꓢꓴ ꓬꓲ ꓔꓯ ꓠꓻ ꓫꓬꓹ ꓖꓶ ꓢꓴ ꓠꓬ ꓢꓲ ꓒꓽ ꓬꓰ-ꓢꓴ ꓥ ꓟ ꓢꓷꓸ ꓟ ꓡꓰ ꓐꓰ ꓣꓳ ꓥ ꓟꓲ ꓣꓳ ꓔꓯ ꓠꓻ ꓫꓬꓹ ꓖꓶ ꓢꓴ ꓠꓬ ꓢꓲ ꓒꓽ ꓬꓰ-ꓢꓴ ꓥ ꓡꓳ ꓪꓴꓸ ꓟ ꓢꓷꓸ ꓠꓹ ꓟ ꓥ ꓡꓳ꓿ ꓠꓽ ꓑ ꓡꓲ ꓕꓲ ꓟ ꓟ ꓠꓬ ꓐꓲ-ꓡꓲ-ꓪꓲ ꓐꓯˍ ꓟ ꓙꓲˍ ꓟ ꓥ ꓡꓳ꓿ ꓟꓬ ꓔꓶ ꓒ ꓖꓳ ꓟ ꓠꓬ ꓬꓲ ꓠꓬ ꓦꓱꓹ ꓕꓯ ꓡꓰ ꓟꓬ ꓢꓲꓽ ꓠꓬꓲ ꓟꓽ ꓟꓳ꓿ ꓖꓳ ꓟ ꓑꓶꓸ ꓓꓴ ꓢꓲ ꓒꓽ ꓬꓰ-ꓢꓴ ꓫꓬꓹ ꓖꓶˍ ꓡꓳ ꓟ ꓬꓲ ꓙꓵꓻ ꓡꓰꓳ꓿ ꓢꓲ ꓒꓽ ꓬꓰ-ꓢꓴ ꓠꓬ ꓪꓴ-ꓢ ꓥ ꓡꓳ ꓟ ꓬꓲ ꓙꓵꓻ ꓡꓰꓳ꓿ ꓮ ꓡꓲ ꓐꓯ ꓠꓬ ꓬꓲ ꓚꓲ ꓛꓬ ꓔꓳꓹ ꓜꓳꓽ ꓡꓰꓳ꓿ ꓢꓲ ꓒꓽ ꓬꓰ-ꓢꓴ ꓬꓲ ꓔꓯ ꓫꓬꓹ ꓖꓶˍ ꓟ ꓬꓲ ꓔꓳꓹ ꓜꓳꓽ ꓡꓰ ꓟ ꓑꓶꓸ ꓓꓴ ꓬꓲ ꓠꓬ ꓢꓲ ꓒꓽ ꓬꓰ-ꓢꓴ ꓔꓯ ꓙꓵꓻ ꓡꓰꓳ꓿ ꓣꓳ ꓥ ꓟꓲ ꓣꓳ ꓔꓯ ꓠꓻ ꓫꓬꓹ ꓖꓶ ꓢꓴ ꓣꓳ ꓔꓯ ꓬꓲꓻ ꓙ ꓢꓴ ꓠꓬ ꓢꓲ ꓒꓽ ꓬꓰ-ꓢꓴ ꓥ ꓪꓳ ꓐꓯ ꓟ ꓙꓵꓻ ꓠꓹ ꓟ ꓬꓳ ꓚꓰꓼ ꓡꓳ꓿ ꓖꓳ ꓡꓱ ꓠꓬꓲ ꓠꓬꓲꓸ ꓠꓬꓲ ꓣꓳ ꓢꓲꓽ ꓫꓬ ꓕꓳ ꓶ ꓔꓯ ꓬꓲ ꓐꓱ ꓡꓲ ꓐꓱ ꓘꓶꓽˍ ꓟ ꓡꓰ ꓐꓰ ꓬꓲ ꓪꓴꓸ ꓕꓲ ꓟ ꓟ ꓠꓬ ꓮꓽ-ꓘꓳ-ꓕ ꓐꓯˍ ꓟ ꓢꓲ ꓒꓽ ꓬꓰ-ꓢꓴ ꓪꓰ ꓟꓳꓻ ꓡꓯꓽ ꓘꓳˍ ꓟ ꓠꓬꓲꓽ ꓫꓵꓽ ꓕꓲ ꓫꓵꓽ ꓟ ꓠꓬ ꓦꓲ-ꓡꓲ ꓐꓯˍ ꓟ ꓢꓲ ꓒꓽ ꓬꓰ-ꓢꓴ ꓪꓰ ꓟꓳꓻ ꓡꓯꓽ ꓘꓳ ꓗꓸ ꓠꓬ ꓣꓳ ꓠꓻ ꓓꓴ ꓓꓻ ꓡꓰˍ ꓟ ꓣꓳ ꓝꓴꓲ ꓖꓼ ꓖꓶ ꓟꓶˍ ꓟ ꓠꓽ ꓑ ꓢ ꓕꓲ ꓟ ꓟ ꓠꓬ ꓪꓰ-ꓣꓲ-ꓩꓲ-ꓗꓷ-ꓫꓲ ꓟ ꓣꓳ ꓔꓯ ꓫꓬꓹ ꓖꓶˍ ꓟ ꓣꓳ ꓔꓯ ꓬꓰ ꓙ ꓖꓶˍ ꓟ ꓠꓬ ꓢꓲ ꓒꓽ ꓬꓰ-ꓢꓴ ꓥꓳ ꓐꓯˍ ꓟ ꓢꓷꓸ ꓠꓹ ꓟ ꓐꓰ ꓠꓽ ꓑ ꓡꓲ ꓕꓲ ꓟ ꓟ ꓠꓬ ꓣꓳ ꓢꓷꓸ ꓡꓰ ꓗꓸ ꓠꓬ ꓣꓳ ꓔꓯ ꓬꓰ ꓙ ꓔꓬ ꓟ ꓮꓽ ꓟ ꓥ ꓟ ꓢꓷꓸ ꓡꓰ ꓗꓸ ꓠꓬ ꓙꓵꓻ ꓠꓹ ꓟ ꓬꓳ ꓚꓰꓼ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓐꓰ ꓣꓳ ꓔꓯ ꓫꓬꓹ ꓛꓬ ꓪꓽ ꓖꓶ ꓡ ꓟ ꓠꓬ ꓢꓲ ꓒꓽ ꓬꓰ-ꓢꓴ ꓠꓬ ꓣꓳ ꓐꓰ ꓮ ꓕꓯ ꓮꓽ ꓟꓯ ꓔꓬ ꓢꓲ ꓠꓬꓲ ꓣꓳ ꓔꓯ ꓙꓵꓻ ꓠꓹ ꓟ ꓬꓲ ꓠꓬ ꓕꓲ ꓠꓬꓲ ꓕꓲ ꓠꓬꓲ ꓣꓳ ꓐꓰ ꓔꓳꓹ ꓜꓳꓽ ꓠꓹ ꓟ ꓣꓳ ꓐꓰ ꓕꓲ ꓡꓰ ꓔꓬ ꓡꓳ ꓟ ꓙꓵꓻ ꓠꓹ ꓟ ꓬꓳ ꓚꓰꓼ ꓕꓲ ꓡꓰ ꓟ ꓥ ꓡꓳ꓿ ꓣꓳ ꓕꓱ ꓟ ꓔꓯ ꓬꓲ ꓡꓯꓼ ꓫꓴ ꓔꓯ ꓘꓳ ꓣꓴ ꓟꓶˍ ꓕꓯ ꓠꓱꓸ ꓐꓯꓼ ꓢꓴ ꓔꓯ ꓐꓯ ꓟꓴ ꓖꓶ ꓘꓴˍ ꓟ ꓟꓸ ꓟꓲ ꓘꓴꓽ ꓗꓪ ꓟꓬ ꓔꓶ ꓡꓰ ꓐꓰ ꓠꓱꓸ ꓐꓯꓼ ꓢꓴ ꓔꓯ ꓥꓪ ꓔꓯ ꓫꓬꓹ ꓖꓶ ꓢꓴ ꓠꓬ ꓢꓲ ꓒꓽ ꓬꓰ-ꓢꓴ ꓥꓳ ꓐꓰ ꓐꓯ ꓑꓶꓸ ꓠꓹ ꓟ ꓣꓳ ꓫꓬꓹ ꓕꓱ ꓙꓲ ꓡꓯ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓙꓵ ꓢꓴ ꓔꓯ ꓢꓸ ꓟꓳ꓿